ꓠꓬꓲꓸ ꓠꓬꓲ ꓵ ꓠꓹ ꓟ ꓠꓬ ꓬꓳ-ꓦ ꓕꓳ ꓶ 14 ꓕꓱ 6 ꓝꓲꓸ ꓗꓪ ꓐꓰ 14 ꓝꓲꓸ ꓗꓪ ꓛꓲ ꓵˍ ꓥꓳ꓿ ꓬꓰ-ꓢꓴ ꓡꓰ ꓬꓲ ꓔꓯ ꓥꓪ ꓠꓬ ꓙ ꓗꓪ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓠꓴ ꓪꓽ ꓥꓪ ꓔꓯ ꓢꓯꓸ ꓠꓬ ꓥꓪ ꓐꓹ ꓐ ꓔꓯˍ ꓟꓲ ꓢꓯꓸ ꓡꓳ ꓫꓵꓽ ꓥ ꓡꓳ꓿ ꓮ ꓟꓶ ꓠꓴ ꓪꓽ ꓠꓬ ꓬꓲ ꓔꓯ ꓢꓯꓸ ꓡꓳ ꓟꓳꓻˍ ꓟꓲ ꓟꓳꓻ ꓠꓬꓲꓳ ꓐꓯˍ ꓡꓳ꓿ ꓒꓲ-ꓡꓲ ꓡꓰ ꓬꓲ ꓔꓯ ꓢꓲ ꓒꓳ ꓐꓹ ꓐ ꓥꓪ ꓠꓴꓽ ꓔꓯ ꓟꓳꓸ ꓖꓶ ꓡꓯ꓿ ꓖꓳ ꓡꓱ ꓠꓬ ꓥꓪ ꓠꓴꓽ ꓠꓽ ꓠꓲꓹ ꓘꓪ ꓫꓵꓻˍ ꓥꓳ ꓐꓯˍ ꓡꓳ꓿ ꓬꓰ-ꓢꓴ ꓡꓰ ꓬꓲ ꓔꓯ ꓒꓲ-ꓡꓲꓳ ꓥꓪ ꓠꓬ ꓠꓴ ꓮ ꓐꓲ ꓕꓱ ꓟꓳ ꓛꓲ ꓔꓬ ꓖꓶˍ ꓟꓲ ꓠꓴ ꓥꓪ ꓔꓯ ꓟꓽ ꓢꓷꓸ ꓢꓲꓽ ꓡ꓿ ꓥꓪ ꓔꓯ ꓟꓳꓻ ꓠꓬꓲ ꓢꓴ ꓠꓬ ꓐꓹ ꓐ ꓔꓯ ꓟꓳꓻ ꓠꓬꓲˍ ꓟ ꓥ ꓡꓳ꓿ ꓠꓴ ꓮ ꓡꓲ ꓗꓹ ꓠꓬꓲ ꓐꓹ ꓐ ꓥꓪ ꓠꓴꓽ ꓔꓯ ꓟꓳꓸ ꓖꓶ ꓡꓯ ꓐꓯˍ ꓢꓲꓽ ꓡ꓿ ꓥꓪ ꓠꓬ ꓐꓹ ꓐ ꓠꓯꓸ ꓗꓪ ꓔꓬ ꓟ ꓐꓰ ꓐꓹ ꓐ ꓠꓬ ꓥꓪ ꓠꓯꓸ ꓗꓪ ꓔꓬ ꓟ ꓠꓴ ꓪꓽ ꓟꓽ ꓙꓲ ꓡ꓿ ꓠꓴ ꓪꓽ ꓔꓯ ꓥꓪ ꓐꓯ ꓖꓶˍ ꓟ ꓐꓯ ꓘꓶ ꓠꓬ ꓥꓪ ꓚꓲ ꓛꓬ ꓗꓪ ꓐꓰ ꓐꓯˍ ꓟ ꓟꓽ ꓥ꓿ ꓥꓪ ꓠꓯꓸ ꓗꓪ ꓢꓯꓸ ꓔꓬ ꓟ ꓐꓹ ꓐ ꓡꓰ ꓬꓲ ꓟꓬꓱꓽ ꓬꓲ ꓬꓰˍ ꓟ ꓥ ꓡꓳ꓿ ꓥꓪ ꓠꓽ ꓐꓹ ꓐ ꓠꓯꓸ ꓗꓪ ꓔꓬ ꓟ ꓐꓰ ꓐꓹ ꓐ ꓠꓬ ꓥꓪ ꓠꓯꓸ ꓗꓪ ꓔꓬ ꓡꓳ ꓐꓰ ꓥꓪ ꓡꓰ ꓠꓴ ꓪꓽ ꓔꓯ ꓐꓯ ꓖꓶ ꓗꓷ ꓟ ꓔꓯ ꓙꓵꓹ꓿ ꓟꓽ ꓥ ꓠꓬ ꓥꓪ ꓬꓰ ꓗꓷ ꓟ ꓟꓬꓱꓽ ꓗꓳ ꓟꓬ ꓫꓵꓽ ꓑꓶꓸ ꓓꓴ ꓥꓪ ꓔꓯ ꓙꓵꓹ꓿ ꓥꓪ ꓔꓱꓹ ꓔꓱꓹ ꓠꓴ ꓪꓽ ꓔꓯ ꓐꓯ ꓖꓶˍ ꓠꓬꓲ ꓥꓪ ꓔꓯ ꓙꓵꓻ ꓢꓴ ꓠꓬ ꓥꓪ ꓬꓰˍ ꓟ ꓟꓬꓱꓽ ꓟꓲ ꓬꓲ ꓬꓰˍ ꓥꓳ꓿ ꓕꓱ ꓟ ꓕꓯꓽ ꓢꓲ ꓪꓽˍ ꓟ ꓟꓬꓱꓽ ꓟꓲ ꓬꓲ ꓬꓰˍ ꓥꓳ꓿ ꓮ ꓡꓲꓳ ꓐꓯ ꓠꓬ ꓐꓹ ꓐ ꓔꓯ ꓥꓪ ꓙꓲˍ ꓥꓳ꓿ ꓐꓹ ꓐ ꓠꓬ ꓮ ꓐꓲ ꓗꓪ ꓐꓰ ꓟꓬꓱ ꓓꓳꓽ ꓟꓶ ꓠꓹ ꓟ ꓥꓪ ꓟꓬꓱ ꓗꓪ ꓐꓰ ꓠꓴ ꓪꓽ ꓮꓸ ꓫꓵ ꓓꓰꓽˍ ꓟꓲ ꓖꓳ ꓟ ꓥꓪ ꓬꓰˍ ꓥꓳ꓿ ꓥꓪ ꓟꓬꓱ ꓗꓪ ꓐꓰ ꓠꓴ ꓪꓽ ꓓꓰꓽˍ ꓟ ꓮꓸ ꓫꓵˍ ꓟꓲ ꓥꓪ ꓬꓰˍ ꓥꓳ꓿ ꓠꓬꓲꓸ ꓠꓬꓲ ꓵ ꓗꓷ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿